ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓪ ꓟꓶ ꓠꓽ ꓟ ꓠꓬ ꓠꓬꓲꓸ ꓠꓬꓲ ꓟ ꓢꓲ ꓫꓬ ꓕꓳ ꓓꓵ ꓕꓽ ꓟ ꓘꓴ ꓜꓲ ꓢꓴ ꓚ ꓟꓲ ꓢꓲ ꓙ ꓟꓳ ꓙ ꓚꓱꓹ ꓐꓰ ꓟꓴꓽ ꓗꓪ ꓡꓲ ꓫꓵ ꓔꓯ ꓣꓳ ꓐꓳ ꓠ ꓠꓹ ꓪ ꓔꓴ ꓥꓳ꓿ ꓔ ꓪꓴꓸ ꓠꓬ ꓢꓲ-ꓢꓲ-ꓡꓲ-ꓬ ꓗꓴ ꓢꓲ ꓟꓲ ꓗꓪ ꓐꓰ ꓠꓬꓲꓸ ꓠꓬꓲ ꓟ ꓢꓲ ꓫꓬ ꓕꓳ ꓝꓲ ꓔꓯ ꓓꓵ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪꓽ ꓣꓳ ꓔꓴ ꓬꓲ ꓡꓯ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓐꓹ ꓐ ꓪꓴ-ꓢ ꓔꓯ ꓣꓳ ꓢꓷꓸˍ ꓡꓳ ꓐꓰ ꓟꓽ ꓔꓲ ꓣꓳ ꓮ ꓡꓲ ꓐꓰ ꓢꓷꓸ ꓐ ꓡ ꓡ꓿ ꓪꓴ-ꓢ ꓡꓰ ꓖꓶ ꓔ ꓟ ꓕꓵꓼ ꓪꓽ ꓐꓰ ꓙꓵꓽ ꓗ ꓔꓯ ꓞꓳ ꓫꓱꓽˍ ꓟ ꓐꓰ ꓐꓹ ꓐ ꓪꓴ-ꓢ ꓬꓲ ꓠꓲꓹ ꓡꓶꓽ ꓜꓳꓽˍ ꓟ ꓡꓰ ꓐꓰ ꓞꓳ ꓫꓱꓽˍ ꓟ ꓗꓪ ꓐꓰ ꓢꓷꓸ ꓐ ꓡ ꓡꓳ꓿ ꓪꓴ-ꓢ ꓠꓬ ꓣꓳ ꓤꓶꓻ ꓠꓯꓸ ꓘꓶꓽ ꓗꓪ ꓢꓯꓸ ꓔꓬ ꓚꓳ ꓔꓬ ꓡꓳ꓿ ꓪꓴ-ꓢ ꓔꓯ ꓦ ꓡꓱ ꓐꓳ ꓢꓲ ꓪꓴ-ꓢ ꓔꓯ ꓡꓰ ꓪꓴꓸ ꓓꓵ ꓕꓱꓼ ꓢꓴ ꓐꓴ ꓤꓶꓻ ꓗꓪ ꓪꓴ-ꓢ ꓡꓰ ꓮ ꓕꓯꓽ ꓟꓲ ꓠꓬꓲ ꓙ ꓡꓳꓸ ꓙ ꓖꓶ ꓔꓬ ꓡꓳ꓿ ꓠꓬꓲ ꓠꓬꓲ ꓟ ꓢꓲ ꓫꓸ ꓕꓳ ꓶ ꓥ ꓟ ꓡꓴꓽ ꓘꓹ ꓕꓳ ꓶ 2 ꓕꓱ 22 ꓝꓲ ꓗꓪ ꓐꓰ 35 ꓝꓲ ꓗꓪ ꓞꓲ ꓗꓪ ꓢꓲ ꓟꓲ ꓠꓬ ꓜꓲꓽ ꓫꓬꓹ ꓟ ꓐꓰ ꓠꓲꓹ ꓒꓵꓽ ꓠꓲꓹ ꓡꓱ ꓢꓴ ꓪꓴ-ꓢ ꓠꓲꓹ ꓡꓶꓽ ꓜꓳꓽˍ ꓟ ꓡꓰ ꓞꓳ ꓜꓳ ꓢꓯꓸ ꓔꓬ ꓢꓴ ꓥ ꓡꓳ꓿ ꓖꓳ ꓟ ꓑꓶꓸ ꓓꓴ ꓬꓲ ꓠꓬ ꓢꓲꓽ ꓫꓬꓹ ꓟ ꓦ ꓐꓰ ꓐꓲ ꓞꓹ ꓢꓴ ꓥ ꓢꓲ ꓠꓬꓲ ꓬꓰ-ꓢꓴ ꓔꓯ ꓟꓽ ꓟꓳꓻ ꓕ ꓑꓳꓸ ꓟꓽ ꓫꓵ ꓐꓰ ꓙ ꓟꓳ ꓘꓶꓽ ꓟꓶ ꓔ ꓢꓴ ꓥ ꓡꓳ꓿ ꓟꓳ-ꓫꓲ ꓙꓴꓽ ꓗ ꓜꓳꓽˍ ꓟ ꓡꓰ ꓶˍ ꓟ ꓗ ꓫꓵꓽ ꓬꓰ ꓠꓹ ꓟ ꓦꓬꓼ ꓠꓬꓲ ꓐꓲ ꓡ ꓕꓯ ꓬꓰ-ꓢꓴ ꓙꓲ-ꓢꓴ ꓔꓯ ꓢꓲꓽ ꓫꓬ ꓦꓲ ꓗꓪ ꓟ-ꓡꓲ ꓐꓰ ꓬꓳ-ꓢꓷ ꓠꓬ ꓧꓳꓽ ꓔꓯꓹ ꓡ ꓡꓳ꓿ ꓢꓲ ꓟꓲ ꓠꓬ ꓬꓰ-ꓢꓴ ꓔꓯ ꓬꓲ ꓡꓯꓼ ꓗꓳ ꓗꓪ ꓔꓯꓹ ꓔ ꓢꓲ ꓠꓬꓲ ꓟꓳꓻ ꓓꓴ ꓥ ꓟ ꓚꓳꓸ ꓢꓲ ꓒꓽ ꓔꓯ ꓥꓪ ꓟꓬ ꓢꓶꓽ ꓡꓰ ꓡꓳꓸ ꓟꓳꓻ ꓡꓰꓳ ꓐꓰ ꓐꓯ ꓡꓳ꓿ ꓝꓮꓲ ꓬꓲ ꓡꓰ ꓤ ꓠꓱ ꓤ ꓕꓱ ꓟ ꓠꓬ ꓬꓲ-ꓢꓷ-ꓡꓰ ꓮꓽ ꓟꓬꓹ ꓣꓳ ꓔꓯ ꓚꓳ ꓟꓶ ꓝꓲ ꓠꓹ ꓟ ꓐꓰ ꓝꓮꓲ ꓮꓽ ꓟꓬꓹ ꓣꓳ ꓔꓯ ꓡꓱꓸ ꓗꓷ ꓝꓲ ꓠꓹ ꓟ ꓪꓴ-ꓢ ꓡꓰ ꓢꓲ ꓚꓰ ꓔ ꓟ ꓥ ꓡꓳ꓿ ꓬꓲ ꓠꓽ ꓢꓴ ꓡꓰ ꓔꓳꓹ ꓡ ꓟ ꓢꓷꓸ ꓡꓰ ꓓꓴ ꓒꓬꓱꓼ ꓡ ꓥꓳ꓿ ꓝꓮꓲ ꓟ-ꓡꓲ ꓔꓯ ꓥ ꓟꓲ ꓠꓴ ꓠꓲꓹ ꓟ ꓔꓯ ꓟꓲ ꓬꓲ ꓑꓶꓸ ꓓꓴ ꓮꓸ ꓕꓽ ꓪꓴꓻ ꓒꓲ ꓡꓰ ꓗꓸ ꓚ ꓙꓰˍ ꓟ ꓡꓰ ꓐꓰ ꓗꓸ ꓬꓯꓼ ꓡ ꓥꓳ ꓐꓯ ꓡꓳ꓿ ꓚꓵ ꓚꓵ ꓟ-ꓡꓲ ꓠꓬ ꓢꓲ ꓒꓽ ꓬꓰ-ꓢꓴ ꓒꓬꓱꓽ ꓟꓳꓻ ꓡ ꓟ ꓗꓪ ꓐꓰ ꓢꓲ ꓒꓽ ꓬꓰ-ꓢꓴ ꓔꓯ ꓔꓱꓸ ꓗꓸ ꓗꓪ ꓞꓲ ꓢꓲ ꓒꓽ ꓬꓰ-ꓢꓴ ꓬꓲ ꓫꓸ ꓙꓵ ꓜꓲꓽˍ ꓟ ꓔꓯ ꓒꓬꓱꓽ ꓔꓳꓹ ꓟꓬꓽ ꓔꓳꓹ ꓟꓳꓻ ꓢꓲ ꓠꓲꓹ ꓟ ꓗꓪ ꓮꓸ ꓕꓽ ꓪꓴꓻ ꓒꓲ ꓡꓰ ꓗꓸ ꓚ ꓙꓰˍ ꓟ ꓡꓰ ꓠꓻ ꓙꓵ ꓗꓷ ꓢꓴ ꓥ ꓡꓳ꓿ ꓖꓳ ꓡꓱ ꓠꓲꓹ ꓟ ꓐꓶꓽ ꓡꓰ ꓠ ꓞꓲ ꓫꓸ ꓟ ꓔꓯ ꓥ ꓟꓲ ꓬꓲ ꓜꓲꓽ ꓗꓷ ꓢꓲ ꓢꓲ ꓡꓲ ꓟ ꓔꓯ ꓫꓬꓹ ꓔꓶ ꓐ ꓡ ꓢꓴ ꓥ ꓡꓳ꓿ ꓟꓲ ꓠꓯꓸ ꓔꓯ ꓢꓲ ꓡꓲ ꓡꓲ ꓝꓲ ꓠꓲꓹ ꓫꓵˍ ꓟ ꓟꓹ ꓟ ꓟ-ꓡꓲ ꓔꓯ ꓣꓳ ꓔꓯꓺ ꓢꓳ ꓢꓲ ꓟꓹ ꓟ ꓡꓰ ꓐꓰ ꓞꓳ ꓜꓴ ꓢꓯꓸ ꓔꓬ ꓢꓲ ꓠꓬꓲ ꓟꓲ ꓠꓯ ꓢꓲ ꓡꓲ ꓟ ꓟꓶ ꓠꓹ ꓟ ꓐꓱ ꓶ ꓟꓬ ꓟꓸ ꓗꓴꓷꓼ ꓢꓲ ꓡꓲ ꓟ ꓙꓳ ꓡ ꓠꓹ ꓟ ꓐꓱ ꓶ ꓕꓲ ꓠꓲꓹ ꓕꓲ ꓪꓽ ꓪꓽ ꓘꓴ ꓓꓴ ꓬꓰ ꓡꓯ꓿ꓟꓲ ꓠꓯ ꓗꓹ ꓛꓲ ꓓꓴ ꓔꓯ ꓥꓪ ꓟꓽ ꓠꓲꓹ ꓥꓳ ꓔꓬ ꓙꓲ ꓢꓲ ꓒ ꓬꓰ-ꓢꓴ ꓥꓪ ꓔꓯ ꓘꓴ ꓔꓬ ꓠꓬꓲ ꓕꓲ ꓞꓲ ꓡꓱ ꓬꓲ ꓔꓯ ꓡꓲ ꓛꓪ ꓥꓳ꓿ ꓥꓪ ꓤꓶ ꓡꓯ ꓙ ꓥꓳ꓿ ꓬꓲ ꓐꓱ ꓶ ꓕꓱ ꓕꓲ ꓐ ꓗꓪ ꓠꓬ ꓟꓸ ꓒ ꓑꓳꓹ ꓬꓰ ꓟꓲ ꓗꓪ ꓐꓰ ꓐꓰ ꓟ ꓖꓶ ꓡ ꓟ ꓘꓴ ꓢꓲ ꓢꓴ ꓚ ꓟꓲ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓠꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓠꓬ ꓘꓴ ꓢꓳ ꓚ ꓟꓲ ꓗꓪ ꓐꓰ ꓘꓴ ꓢꓳ ꓔꓯ ꓣꓳ-ꓟ ꓪ ꓔꓲ ꓐꓴ ꓡꓰ ꓢꓲ ꓮ ꓟ ꓚꓱꓹ ꓥ ꓡꓳ꓿ ꓣꓳ-ꓟ ꓪ ꓔꓲ ꓐꓴ ꓠꓬ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓕꓲ ꓠꓬꓲ ꓡꓰ ꓕꓲ ꓠꓬꓲ ꓟꓬꓽ ꓡ ꓟ ꓪꓴꓸ ꓠꓬꓲ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓪꓽ ꓠꓬ ꓮꓽ ꓟꓬꓹ ꓛꓲ ꓚꓳ ꓣꓴ ꓓꓶꓽ ꓢꓲ ꓠꓬꓲ ꓟꓲꓽ ꓬꓰ ꓟ ꓟꓲ ꓥ ꓡꓳ꓿ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓠꓬ ꓕꓲ ꓠꓬꓲ ꓕꓲ ꓠꓬꓲ ꓟꓬꓽ ꓡ ꓟ ꓪꓴꓸ ꓠꓬꓲ ꓬꓴ-ꓓ ꓟꓴ꓾ ꓢ-ꓟ-ꓡꓲ ꓟꓴ꓾ ꓠꓱꓸ ꓐꓯ ꓟꓴ ꓮꓽ ꓟꓬꓹ ꓗꓪ ꓙꓲ-ꓢꓴ ꓢꓲ ꓤ ꓐꓴ ꓠꓬ ꓣꓳ-ꓟ ꓪ ꓔꓲ ꓐꓴ ꓔꓯ ꓙꓴˍ ꓟ ꓪꓴꓸ ꓠꓬꓲ ꓘꓰꓹ ꓙꓰˍ ꓟ ꓥ ꓡꓳ꓿ ꓕꓱ ꓡꓱ ꓐꓰ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓡꓰ ꓟꓽ ꓞꓲ ꓣꓳ-ꓟ ꓪ ꓔꓲ ꓐꓴ ꓔꓯ ꓙꓴˍ ꓟ ꓪꓴꓸ ꓠꓬꓲ ꓙꓲ-ꓢꓴ ꓢꓲ ꓤ ꓐꓴ ꓠꓬ ꓠꓱꓸ ꓐꓯ ꓟꓴ ꓮꓽ ꓟꓬꓹ ꓗꓪ ꓘꓰꓹ ꓙꓰˍ ꓟ ꓚꓰ ꓠꓬꓲ ꓡꓰˍ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓗꓸ ꓠꓯꓸ ꓢꓲ ꓛꓳ ꓢꓴ ꓝꓲ ꓓꓴ ꓐꓴ ꓠꓬ ꓙꓱ-ꓣꓴ-ꓢ-ꓡꓱ ꓡꓳ ꓒꓱ ꓗꓪ 12 ꓘꓳꓼ ꓔꓬ ꓢꓲ ꓠꓬꓲ ꓪꓴ-ꓢ ꓶꓼ ꓓꓳ ꓫꓱꓹ ꓓꓳ ꓔꓯ ꓮꓽ ꓟꓬꓹ ꓛꓲ ꓢꓯꓼ ꓕꓴ ꓢꓲ ꓚ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓦꓵꓻ ꓡ ꓟ ꓙꓵꓹ ꓗꓪ ꓣꓳ-ꓟ ꓪ ꓔꓲ ꓥ ꓟ ꓪ ꓔꓲ ꓩ ꓡꓰ ꓠꓬ ꓤ ꓠꓱ ꓤ ꓮꓽ ꓟꓬꓹ ꓔꓯ ꓢꓰꓼ ꓗꓷ ꓟ ꓟꓲ ꓥ ꓡꓳ꓿ ꓣꓳ-ꓟ ꓡꓳ ꓒꓱ ꓗꓪ ꓪ ꓔꓲ ꓩ ꓡꓰ ꓪ ꓔꓲ ꓙꓵꓽ ꓢꓲ ꓠꓬꓲ ꓫꓵꓽ ꓡꓰ ꓗꓷ ꓗꓸ ꓠꓯ ꓪ ꓔꓲ ꓩ ꓡꓰ ꓬꓲ ꓤ ꓥ ꓟ ꓦꓰ-ꓣꓳ ꓮ-ꓖ-ꓐꓯ ꓠꓬ ꓣꓳ-ꓟ ꓡꓳ ꓒꓱ ꓗꓪ ꓪ ꓔꓲ ꓒꓬꓱꓼ ꓡ ꓟ ꓥ ꓡꓳ꓿ ꓦꓰ-ꓣꓳ ꓮ-ꓖ-ꓐꓯ ꓠꓬ ꓬꓴ-ꓓ ꓙꓵꓻ ꓠꓲꓹ ꓔꓯ ꓙꓵꓻ ꓢꓴ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓟꓶꓽ ꓡꓲ ꓝꓲ ꓢꓰꓼ ꓠꓹ ꓟ ꓐꓱ ꓶ ꓬꓲ ꓠꓬ ꓠꓲꓹ ꓟ ꓐ ꓢꓴ ꓕꓲ ꓪꓽ ꓟꓲ ꓥ ꓡꓳ꓿ ꓪ ꓔꓲ ꓩ ꓡꓰ ꓬꓲ ꓤ ꓥ ꓟ ꓦꓰ-ꓣꓳ ꓮ-ꓖ-ꓐꓯ ꓠꓬ ꓝꓲ ꓓꓴ ꓬꓳ-ꓦ ꓬꓲ ꓮ ꓬꓲꓼ ꓥ ꓟ ꓝꓲ ꓓꓴ ꓬ-ꓗꓴ ꓔꓯ ꓢꓰꓼ ꓠꓹ ꓟ ꓐꓱ ꓶ ꓓꓽ ꓪꓴꓸ ꓬꓲ ꓪꓴꓸ ꓬꓰ ꓗꓷ ꓟ ꓟꓲ ꓥ ꓡꓳ꓿ ꓝꓲ ꓓꓴ ꓬ-ꓗꓴ ꓔꓯ ꓦꓰ-ꓣꓳ ꓮ-ꓖ-ꓐꓯ ꓠꓬ ꓡꓲ ꓐꓲ ꓓꓶ ꓢꓲ ꓠꓬꓲ ꓢꓰꓼ ꓗꓷ ꓟ ꓟꓲ ꓥ ꓡꓳ꓿ ꓕꓱ ꓡꓱ ꓐꓰ ꓬꓴ-ꓓ ꓙꓵꓻ ꓠꓲꓹ ꓔꓯ ꓦ ꓡꓱ ꓢꓴ ꓐꓴ ꓠꓬ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓠꓲꓹ ꓜꓳˍ ꓟ ꓡꓰ ꓟꓽ ꓞꓲ ꓢꓰꓼ ꓠꓹ ꓟ ꓐꓱ ꓶ ꓙꓽ ꓖꓶˍ ꓟ ꓪꓴꓸ ꓠꓬꓲ ꓝꓲ ꓓꓴ ꓒꓲ-ꓕꓱ ꓔꓯ ꓥ ꓟꓲ ꓢꓰꓼ ꓠꓹ ꓟ ꓐꓱ ꓶ ꓮꓽ ꓟꓬꓹ ꓛꓲ ꓢꓯꓼ ꓕꓴˍ ꓟ ꓥ ꓡꓳ꓿ ꓕꓱ ꓡꓱ ꓐꓰ ꓣꓳ-ꓟ ꓪ ꓔꓲ ꓥ ꓟ ꓦꓰ-ꓣꓳ ꓮ-ꓖ-ꓐꓯ ꓠꓬ ꓬꓲ ꓟꓯꓼ ꓜꓴ ꓙꓳ ꓔꓯ ꓧꓳꓽ ꓫꓵꓸ ꓠꓬꓲ ꓝꓲ ꓓꓴ ꓒꓲ-ꓕꓱ ꓔꓯ ꓢꓰꓼ ꓠꓹ ꓟ ꓐꓱ ꓶ ꓮꓽ ꓟꓬꓹ ꓫꓵꓽ ꓚꓳ ꓣꓴ ꓓꓶꓽ ꓗꓷ ꓟ ꓟꓲꓽ ꓥ ꓡꓳ꓿ ꓝꓲ ꓓꓴ ꓒꓲ-ꓕꓱ ꓔꓯ ꓠꓬ ꓞꓳ ꓧꓳꓽ ꓫꓵꓸ ꓠꓬꓲ ꓐꓱ ꓓꓴꓽ ꓕꓳ ꓦꓲ ꓗꓪ ꓐꓱ ꓗꓷ ꓟ ꓔꓯ ꓥ ꓟꓲ ꓡꓳꓸ ꓟꓳꓻ ꓪ ꓓꓻˍ ꓟ ꓥ ꓡꓳ꓿ ꓝꓲ ꓓꓴ ꓒꓲ-ꓕꓱ ꓔꓯ ꓐꓱ ꓓꓴꓽ ꓕꓳ ꓦꓲ ꓗꓪ ꓐꓱ ꓗꓷ ꓗꓸ ꓠꓯ ꓙꓲ-ꓢꓴ ꓢꓲ ꓤ ꓐꓴ ꓠꓬ ꓟꓬꓸ ꓛꓲ ꓪꓽ ꓘꓴ ꓙˍ ꓟ ꓪꓴꓸ ꓠꓬꓲ ꓟꓯꓼ ꓒ ꓐꓴ ꓑ ꓕꓲ ꓗꓪ ꓞꓳꓹ ꓔ ꓥ ꓟꓲ ꓢꓲꓽ ꓫꓬ ꓟ ꓦ ꓡꓰ ꓝꓲ ꓓꓴ ꓒꓲ-ꓕꓱ ꓔꓯ ꓟꓯꓼ ꓒ ꓐꓴ ꓡꓰ ꓞꓳꓹ ꓔ ꓟ ꓔꓯ ꓒꓴ ꓖꓶˍ ꓟ ꓪꓴꓸ ꓠꓬꓲ ꓐꓱ ꓓꓴꓽ ꓕꓳ ꓦꓲ ꓗꓪ ꓐꓰ ꓝꓲ ꓓꓴ ꓒꓲ-ꓕꓱ ꓠꓬ ꓓꓳ ꓡꓰ ꓪ꓿ ꓟꓴꓽ ꓗꓪ ꓝꓲ ꓓꓴ ꓡꓰ ꓒꓲ-ꓕꓱ ꓔꓯ ꓚꓱꓹ ꓗꓷ ꓟ ꓚꓱꓹ ꓔꓯ ꓝꓲ ꓓꓴ ꓕꓳ ꓶ 12 ꓕꓱ ꓗꓪ ꓣꓳꓽ ꓐꓴ ꓡꓳꓸ ꓟꓳꓻ ꓪ ꓓꓻˍ ꓟ ꓥ ꓡꓳ꓿ ꓕꓱ ꓡꓱ ꓐꓰ ꓣꓳ-ꓟ ꓪꓸ ꓔꓲ ꓠꓬ ꓝꓲ ꓓꓴ ꓒꓲ-ꓕꓱ ꓔꓯ ꓢꓰꓼ ꓠꓹ ꓟ ꓐꓱ ꓶ ꓬꓰˍ ꓟ ꓙꓵꓹ ꓗꓪ ꓟꓯꓼ ꓒ ꓐꓴ ꓗꓳ ꓡꓳ ꓗꓪ ꓝꓲ ꓓꓴ ꓒꓲ-ꓕꓱ ꓔꓯ ꓞꓳꓹ ꓢꓲ ꓠꓬꓲ ꓢꓰꓼ ꓠꓹ ꓟ ꓐꓱ ꓶ ꓙꓽ ꓖꓶˍ ꓥ ꓟꓲ ꓟꓶ ꓘꓶꓼ ꓙꓵꓹ ꓕꓯ ꓒꓲ-ꓕꓱ ꓠꓬ ꓮ ꓡꓲ ꓐꓰ ꓬꓲ ꓐꓽ ꓢꓲ ꓗꓪ ꓓꓳ ꓡꓰˍ ꓟ ꓔꓯ ꓬꓲ ꓔꓯ ꓞꓳꓹ ꓢꓴ ꓟꓯꓼ ꓒ ꓐꓴˍ ꓐꓰ ꓬꓲ ꓔꓯ ꓡꓳꓸ ꓢꓴ ꓟꓯꓼ ꓒ ꓐꓴ ꓠꓬ ꓪꓸ ꓔꓲ ꓔꓯ ꓐꓯ ꓟꓸ ꓟꓽ ꓗꓴꓸ ꓔ ꓟ ꓑꓶꓸ ꓓꓴ ꓕꓳ ꓦꓲ ꓗꓪ ꓡꓳꓸ ꓢꓴˍ ꓐꓰ ꓝꓲ ꓓꓴ ꓒꓲ-ꓕꓱ ꓔꓯ ꓞꓳꓹ ꓢꓴ ꓠꓬ ꓣꓳ-ꓟ ꓪꓸ ꓔꓲ ꓥ ꓟ ꓦꓲ-ꓣꓳ ꓮ-ꓖ-ꓣ-ꓐꓯ-ꓡꓲ ꓢꓰꓼ ꓗꓷ ꓟ ꓔꓯ ꓔꓳꓹ ꓜꓳꓽ ꓗꓷ ꓟ ꓟꓲꓽ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓕꓲ ꓓꓵꓽ ꓪ ꓗꓪ ꓠꓬ ꓟꓸ ꓒ ꓐꓲ ꓔ ꓥꓪ ꓬꓲ ꓢꓲ ꓡꓲ ꓐꓰ ꓟꓸ ꓖꓶ ꓡ ꓟ ꓢꓲ ꓙ ꓟꓳ ꓙ ꓚꓱꓹ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓱ ꓟ ꓗꓪ ꓠꓬ ꓙꓲˍ ꓟ ꓐꓰ ꓟꓽ ꓙꓲˍ ꓟ ꓕꓲ ꓠꓬꓲꓽ ꓫꓵꓽ ꓠꓬ ꓮ ꓡꓲ ꓕꓲ ꓗꓪ ꓥ ꓮ ꓡꓲ ꓕꓲ ꓚꓱꓹ ꓗꓪ ꓥ ꓟꓲ ꓙꓳˍ ꓟ ꓔꓯ ꓮꓽ ꓟ ꓥ ꓟꓲ ꓢꓷꓸ ꓔ ꓑꓷˍ ꓥꓳ꓿ ꓙꓲˍ ꓟ ꓙꓳˍ ꓪ ꓡꓰ ꓐꓰ ꓟꓽ ꓙꓲˍ ꓟ ꓙꓳˍ ꓟ ꓪꓴꓸ ꓠꓬꓲ ꓪꓴꓽ ꓟꓴ ꓡ ꓟ ꓚꓱꓹ ꓥ ꓔ ꓑꓳꓸ ꓗꓪ ꓥ ꓟꓲ ꓙꓲˍ ꓟ ꓚꓱꓹ ꓙꓳˍ ꓪ ꓡꓰ ꓟꓽ ꓙꓲˍ ꓟ ꓚꓱꓹ ꓥ ꓟꓲ ꓣꓳ ꓠꓯꓸꓼ ꓗꓪ ꓔꓳꓹ ꓜꓳꓽ ꓔꓬ ꓡꓳ꓿ ꓠꓬꓲꓸ ꓠꓬꓲ ꓪꓴꓽ ꓟꓴ ꓡ ꓟ ꓣꓳ ꓟꓲ ꓠꓯ ꓗꓴꓷꓼ ꓕꓲ ꓟ ꓗꓪ ꓙꓲˍ ꓟ ꓬꓰ ꓢꓷꓸ ꓙꓲ ꓖꓴ ꓙꓳˍ ꓟ ꓔꓯ ꓘꓳ ꓣꓴ ꓪˍ ꓟ ꓡꓰ ꓐꓰ ꓟꓽ ꓙꓲˍ ꓟ ꓘꓴꓽ ꓠꓯꓸꓼ ꓗꓪ ꓮ ꓡꓲ ꓕꓲ ꓫꓵꓽ ꓔꓯ ꓣꓳ ꓘꓳ ꓣꓴ ꓪ ꓔꓬ ꓣꓳ ꓔꓳꓹ ꓜꓳꓽ ꓔꓬ ꓡ꓿ ꓣꓳ ꓡꓳꓸ ꓠꓬꓲ ꓡꓯ꓿ ꓕꓲ ꓠꓬ ꓪꓴꓽ ꓟꓴ ꓡ ꓟ ꓡꓳ ꓒꓱ ꓓꓽ ꓗꓪ ꓟꓳꓻ ꓓꓳ ꓮꓽ ꓟꓬꓹ ꓣꓱꓽ ꓡ ꓥꓳ꓿ ꓕꓲ ꓦꓲ ꓖꓴ ꓕꓲ ꓦꓲ ꓗꓪ ꓟꓳꓻ ꓓꓳ ꓣꓱꓽ ꓢꓴ ꓮꓽ ꓟꓬꓹ ꓙꓳˍ ꓡ꓾ ꓟꓳꓻ ꓓꓳ ꓙꓳ ꓢꓴ ꓮꓽ ꓟꓬꓹ ꓔꓬ ꓡ ꓕꓯ ꓠꓲ ꓟꓳꓻ ꓓꓳ ꓚꓬ ꓚꓱꓹ ꓗꓪ ꓟꓳꓻ ꓓꓳ ꓡꓰ ꓐꓲ ꓡꓲ ꓢꓲ ꓒꓴ ꓒꓴ ꓡꓯꓽ ꓡꓯ ꓙꓲ ꓟꓽ ꓙꓲ ꓫꓵꓸ ꓟꓽ ꓙꓲ ꓖꓶ ꓡꓰˍ ꓥꓳ꓿ ꓖꓳ ꓡꓱ ꓗꓷ ꓡꓰˍ ꓕꓯ ꓟꓳꓻ ꓓꓳ ꓖꓳ ꓟ ꓐꓲ ꓞꓹ ꓬꓲ ꓢꓲ ꓖꓳ ꓟ ꓠꓯꓸꓼ ꓗꓪ ꓐꓰ ꓟꓽ ꓙꓲˍ ꓟ ꓟꓲꓽ ꓦꓲ ꓢꓯꓼ ꓮꓽ ꓟꓬꓹ ꓓꓳ ꓔꓬ ꓥꓳ꓿ ꓠꓬꓲꓽ ꓗꓪ ꓠꓬ ꓣꓳ ꓚꓲ ꓛꓬ ꓦꓲ ꓘꓴꓽ ꓗꓪ ꓑꓶꓸ ꓛꓲ ꓑꓶꓸ ꓟꓲ ꓮꓸ ꓔꓳꓸ ꓛꓴ ꓢꓲ ꓟꓽ ꓙꓲˍ ꓟ ꓟꓲꓽ ꓦꓲ ꓢꓯꓼ ꓔꓯ ꓝꓮꓲ ꓣꓳ ꓘꓳ ꓣꓴ ꓔꓬ ꓥꓳ꓿ ꓮꓸ ꓔꓳꓸ ꓛꓴˍ ꓟ ꓠꓯꓸꓼ ꓗꓪ ꓪ ꓜꓲ ꓟꓽ ꓙꓲˍ ꓟ ꓠꓬ ꓑ-ꓡ-ꓢ-ꓔꓲ ꓐꓯˍ ꓟ ꓔꓯ ꓟꓬꓽ ꓠꓬꓲ ꓮꓸ ꓔꓳꓸ ꓛꓴ ꓔ꓿ ꓖꓳ ꓟ ꓠꓬ ꓟꓽ ꓢꓷꓸ ꓢꓲ ꓛꓴ ꓢꓴ ꓔꓬ ꓪ ꓡꓰ ꓐꓰ ꓢꓷꓸ ꓥ ꓟꓲ ꓡꓳ ꓔꓶꓸ ꓟꓽ ꓙꓳ ꓫꓸ ꓔꓶꓸ ꓟꓽ ꓙꓳ ꓟ ꓪꓴꓸ ꓠꓬꓲ ꓮꓸ ꓔꓳꓸ ꓛꓴ ꓔꓬ ꓥꓳ꓿ ꓢ ꓗꓪ ꓠꓬ ꓣꓳ ꓔꓲ ꓦꓲ ꓐꓲ ꓔꓲ ꓦꓲ ꓗꓪ ꓜꓽ ꓚ ꓦꓲ ꓗꓪ ꓐꓰ ꓙꓲ ꓔꓲ ꓦꓲ ꓗꓪ ꓐꓰ ꓣꓱꓽ ꓔꓬ ꓟ ꓮꓸ ꓔꓳꓸ ꓟꓴꓽ ꓘꓴ꓿ ꓝꓮꓲ ꓡꓲ ꓗꓪ ꓠꓬ ꓙꓽ ꓒꓱ ꓓꓽ ꓗꓪ ꓐꓰ ꓖꓴꓽ ꓙꓴꓽ ꓫꓬꓹ ꓔ ꓟ ꓙꓽ ꓗꓪ ꓐꓰ ꓓꓳ ꓡ ꓟ ꓮꓸ ꓔꓳꓸ ꓟꓴꓽ ꓘꓴ꓿ ꓕꓲ ꓟꓬ ꓡꓲ ꓫꓵꓽ ꓠꓬ ꓠꓬꓲꓸ ꓠꓬꓲ ꓪꓴꓽ ꓟꓴ ꓡ ꓟ ꓡꓳ ꓒꓱ ꓓꓽ ꓗꓪ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓘꓶꓻ ꓡꓶꓽ ꓓꓴ ꓕꓲ ꓫꓵꓽ ꓥ ꓡꓳ꓿ ꓠꓬꓲꓸ ꓠꓬꓲ ꓪꓴꓽ ꓟꓴ ꓡ ꓟ ꓦꓬꓼ ꓠꓬꓲ ꓗꓪ ꓣꓳ ꓟꓽ ꓢꓷꓸ ꓔ ꓟ ꓪꓴꓸ ꓠꓬꓲ ꓟꓽ ꓙꓲˍ ꓟ ꓟꓲꓽ ꓦꓲ ꓢꓯꓼ ꓠꓬ ꓣꓳ ꓦ ꓔꓬ ꓟ ꓣꓳ ꓣꓱꓽ ꓔꓬ ꓟ ꓟꓲꓽ ꓦꓲ ꓢꓯꓼ ꓠꓯꓸꓼ ꓗꓪ ꓟꓬꓽ ꓠꓬꓲ ꓟꓬꓽ ꓠꓬꓲ ꓘꓶꓻ ꓡꓶꓽ ꓝꓲˍ ꓟ ꓥ ꓡꓳ꓿ ꓖꓳ ꓡꓱ ꓗꓷ ꓡꓰ ꓠꓬ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓗꓪ ꓣꓳ ꓐꓴ ꓕꓲ ꓣꓳ ꓐꓰ ꓕꓲ ꓣꓳ ꓮ ꓡꓲ ꓕꓲ ꓚꓱꓹ ꓗꓪ ꓐꓰ ꓙꓽ ꓗꓷ ꓢꓷ ꓙꓲ ꓫꓬꓹ ꓟ ꓢꓲꓽ ꓢꓲꓽ ꓫꓬ ꓫꓬ ꓔ ꓟ ꓟꓲꓽ ꓦꓲ ꓔꓯ ꓮ ꓡꓲ ꓐꓰ ꓙꓽ ꓗꓷ ꓠ ꓗꓹ ꓡ꓿ ꓕꓲ ꓗꓪ ꓠꓬ ꓡꓳ ꓒꓱ ꓗꓪ ꓔꓬ ꓟ ꓡ ꓞꓳ ꓐꓴ ꓕꓲ ꓣꓳ ꓐꓰ ꓕꓲ ꓣꓳ ꓝꓮꓲ ꓗꓴꓷꓼ ꓙꓲꓽ ꓚꓱꓹ ꓗꓪ ꓣꓱꓽ ꓔꓬ ꓢꓴ ꓮꓽ ꓙꓵ ꓟꓽ ꓙꓲˍ ꓟ ꓟꓲꓽ ꓦꓲ ꓢꓯꓼ ꓠꓬ ꓟꓳꓻ ꓓꓳ ꓗꓪ ꓐꓰ ꓮꓽ ꓟꓬꓹ ꓓꓳ ꓔꓬ ꓟ ꓥ ꓡꓳ꓿ ꓟꓳꓻ ꓓꓳ ꓮꓽ ꓘꓶꓸ ꓟꓬꓽ ꓡ ꓟ ꓪꓴꓸ ꓠꓬꓲ ꓚꓬ ꓚꓱꓹ ꓑꓲꓸ ꓢꓷ ꓖꓰ ꓟꓽ ꓓꓰ ꓗꓷ ꓡꓰˍ ꓟ ꓔꓯ ꓬꓲ ꓚꓱꓹ ꓙꓳ ꓙꓳ ꓟꓲ ꓚꓱꓹ ꓟꓲ ꓗꓽ ꓗꓽ ꓞꓽ ꓞꓽ ꓖꓰ ꓪ ꓡ ꓠꓹ ꓟ ꓐꓱ ꓶˍ ꓟꓲ ꓙꓽ ꓗꓷ ꓖꓴ ꓠꓹ ꓥ꓿ ꓖꓳ ꓟ ꓡꓰ ꓐꓰ ꓡꓳ ꓒꓱ ꓗꓪ ꓔꓬ ꓟ ꓑ ꓢꓯꓼ ꓐꓴ ꓥ ꓟꓲ ꓚꓲ ꓛꓬ ꓟꓳꓻ ꓓꓳ ꓔꓯ ꓣꓱꓽˍ ꓟ ꓔꓯ ꓞꓰꓽ ꓢꓷ ꓞꓳ ꓜꓴꓻ ꓜꓶꓽˍ ꓟ ꓟꓳꓻ ꓓꓳ ꓓꓽ ꓔꓯ ꓝꓮꓲ ꓟꓽ ꓥ ꓠꓬ ꓢꓲ ꓒ ꓐꓴ ꓡꓰ ꓙꓽ ꓖꓶ ꓔ ꓟ ꓟꓳꓻ ꓓꓳ ꓓꓽ ꓐꓴ ꓔꓯ ꓣꓱꓽ ꓠ ꓗꓹ ꓡꓳ꓿ ꓖꓳ ꓡꓱ ꓥ ꓐꓷˍ ꓠꓬ ꓡꓳ ꓒꓱ ꓓꓽ ꓗꓪ ꓟꓬꓽ ꓠꓬꓲ ꓓꓳˍ ꓟ ꓮꓸ ꓔꓳꓸ ꓟꓴꓽ ꓘꓴ ꓢꓯꓼ ꓕꓱ ꓟ ꓔꓯ ꓞꓰꓽ ꓐ ꓡ ꓥꓳ꓿ ꓠꓬꓲ ꓗꓪ ꓠꓬ ꓚꓲ ꓛꓬ ꓦꓲ ꓘꓴꓽ ꓗꓪ ꓠꓴ ꓔꓱꓸ ꓠꓴ ꓮ ꓡꓲ ꓕꓲ ꓚꓱꓹ ꓗꓪ ꓐꓰ ꓮꓸ ꓔꓳꓸ ꓛꓴ ꓛꓴ ꓑꓶꓸ ꓛꓲ ꓔꓯ ꓮꓸ ꓔꓳꓸ ꓛꓴ ꓛꓴ ꓠꓴ ꓠꓲꓹ ꓟ ꓘꓴꓽ ꓗꓪ ꓓꓵꓽ ꓙꓽ ꓠ ꓔ ꓟ ꓠꓬ ꓠꓴ ꓛꓴ ꓗꓷ ꓟ ꓟꓽ ꓙꓲˍ ꓟ ꓟꓴꓽ ꓘꓴꓽ ꓠꓬ ꓟꓲꓽ ꓦꓲ ꓕꓳ ꓗꓪ ꓓꓵꓽ ꓡꓰ ꓢꓲ ꓣꓳ ꓐꓱ ꓶ ꓘꓶꓻ ꓡꓶꓽ ꓝꓲˍ ꓥ ꓐꓯˍ ꓟ ꓔꓯ ꓠꓴ ꓓꓵꓽ ꓙꓽ ꓠ ꓔ ꓥ꓿ ꓠꓲꓹ ꓟ ꓘꓴꓽ ꓗꓪ ꓕꓶꓻ ꓕꓶˍ ꓐꓰ ꓓꓵꓽ ꓙꓽ ꓠ ꓔ ꓥ꓿ ꓟꓬꓽ ꓠꓬꓲ ꓕꓲ ꓠꓬꓲꓽ ꓫꓵꓽ ꓠꓬ ꓟꓲꓽ ꓦꓲ ꓕꓱ ꓟ ꓔꓯ ꓟꓽ ꓙꓲ ꓡꓰ ꓝꓲˍ ꓟ ꓟꓬꓽ ꓠꓬꓲ ꓓꓳ ꓝꓲˍ ꓟ ꓬꓲ ꓚꓱꓹ ꓓꓽ ꓠꓬꓲ ꓟ ꓥꓳ꓿ ꓖꓳ ꓟ ꓡꓰ ꓐꓰ ꓙꓽ ꓖꓶ ꓢꓲ ꓟꓽ ꓬꓰ ꓔꓬ ꓐꓷˍ ꓠꓬ ꓠꓬꓲꓸ ꓠꓬꓲ ꓟ ꓜꓶꓻ ꓦꓬꓼ ꓠꓬꓲ ꓗꓪ ꓐꓰ ꓣꓳ ꓟꓲ ꓠꓯ ꓕꓱ ꓟ ꓠꓬ ꓟꓽ ꓙꓲˍ ꓟ ꓟꓲꓽ ꓦꓲ ꓢꓯꓼ ꓡꓰ ꓐꓲ ꓞꓹ ꓡꓰ ꓢꓲ ꓟꓲ ꓠꓯ ꓡ ꓞꓳ ꓐꓰ ꓢꓯꓸ ꓫꓵꓽ ꓢꓯꓸ ꓙꓵꓽ ꓐꓴ ꓞꓳ ꓙꓳ ꓢꓯꓸ ꓔꓬ ꓠꓹ ꓟ ꓮꓽ ꓘꓶꓸ ꓫꓸ ꓡ ꓥꓳ ꓐꓰ ꓢꓷꓸ ꓠꓲꓹ ꓙꓳ ꓒ ꓐꓴ ꓡꓰ ꓢꓷꓸ ꓙ ꓟꓳ ꓙ ꓔ ꓟ ꓙꓳˍ ꓡꓳ꓿ ꓣꓳ ꓜꓶꓻ ꓦꓬꓼ ꓠꓬꓲ ꓗꓪ ꓐꓰ ꓛꓲ ꓡ ꓟ ꓜꓶꓻ ꓦꓬꓼ ꓠꓬꓲ ꓐꓴ ꓮꓽ ꓙꓵ ꓢꓲ ꓡꓲ ꓐꓰ ꓟꓲ ꓠꓯ ꓕꓱ ꓟ ꓗꓪ ꓞꓳ ꓙꓳ ꓢꓯꓸ ꓔꓬ ꓠꓹ ꓟ ꓐꓱ ꓶ ꓠꓬꓲꓸ ꓠꓬꓲ ꓣꓳꓽ ꓗꓪ ꓐꓰ ꓙꓽ ꓖꓶˍ ꓟ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓐꓱ ꓶ ꓠꓬ ꓗꓶꓸ ꓓꓵꓽ ꓙꓽ ꓫꓸ ꓓꓴ ꓕꓲ ꓫꓵꓽ ꓥ ꓡꓳ꓿ ꓬꓲꓼ ꓤ ꓠꓬꓲ ꓤ ꓐꓴ ꓖꓳ ꓟ ꓪꓴꓸ ꓠꓬꓲ ꓣꓳ ꓮ ꓡꓲ ꓗꓪ ꓔꓬ ꓟꓲ ꓣꓳ ꓦꓲ ꓘꓴꓽ ꓗꓪ ꓣꓱꓽ ꓔꓬ ꓟ ꓣꓱꓽ ꓫꓵꓽ ꓣꓱꓽ ꓟꓶꓸ ꓥ ꓔ ꓑꓳꓸ ꓗꓪ ꓐꓰ ꓝꓮꓲ ꓣꓳ ꓣꓱꓽ ꓔꓬ ꓟ ꓟꓳꓻ ꓓꓳ ꓙꓽ ꓫꓵꓽ ꓙꓽ ꓙꓲꓽ ꓥ ꓔ ꓑꓳꓸ ꓔꓯ ꓞꓰꓽ ꓐ ꓡ ꓠꓹ ꓟ ꓐꓱ ꓶ ꓝꓮꓲ ꓟꓽ ꓥ ꓠꓬ ꓖꓳ ꓟ ꓔꓯ ꓟꓽ ꓣꓱꓽ ꓠꓲꓸ ꓐꓯꓼ ꓕꓲ ꓒꓳꓹ ꓗꓪ ꓐꓰ ꓣꓳ ꓮ ꓡꓲ ꓐꓰ ꓣꓱꓽ ꓕꓯ ꓪ ꓜꓲ ꓙꓲˍ ꓟ ꓔꓯ ꓕꓲ ꓣꓳ ꓐꓰ ꓕꓲ ꓣꓳ ꓚꓳ ꓣꓱꓽ ꓢꓳꓼ ꓢꓷ ꓪ ꓜꓲ ꓙꓲˍ ꓟ ꓣꓱꓽ ꓫꓵꓽ ꓣꓱꓽ ꓟꓶꓸ ꓔꓯ ꓬꓲ ꓫꓵꓼ ꓬꓰ ꓐ ꓡ ꓠꓹ ꓟ ꓟꓲ ꓣꓳ ꓮꓽ ꓘꓶꓸ ꓓꓵꓽ ꓙꓽ ꓠ ꓗꓹ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓞꓳ ꓙꓳ ꓢꓯꓸ ꓔꓬ ꓕꓯ ꓙꓲ ꓖꓴ ꓙꓳˍ ꓟ ꓚꓱꓹ ꓗꓪ ꓟꓲ ꓠꓯ ꓗꓴꓷꓼ ꓐꓱ ꓶ ꓟꓲ ꓠꓯ ꓕꓱ ꓟ ꓐꓱ ꓶ ꓣꓳ ꓣꓱꓽ ꓐ ꓡ ꓠꓹ ꓟ ꓐꓱ ꓶ ꓢꓯꓼ ꓕꓵꓼ ꓓꓴ ꓬꓰ꓿ ꓕꓱ ꓟ ꓠꓬ ꓣꓳ ꓜꓶꓻ ꓐꓱ ꓶ ꓠꓴ ꓤ ꓠꓴ ꓠꓵ ꓠꓴ ꓡꓲ ꓑꓸ ꓜꓶꓻ ꓐꓱ ꓶ ꓥ ꓟꓲ ꓬꓰ ꓐ ꓡ ꓟ ꓙꓲ ꓖꓴ ꓙꓳˍ ꓟ ꓟꓲ ꓕꓲ ꓟ ꓥ ꓡꓳ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓲ ꓙꓽ ꓟꓳ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓕꓲ ꓕꓲ ꓐꓽ ꓗꓪ ꓠꓬ ꓮ ꓣꓱ ꓡꓲ ꓢꓲ ꓢꓯꓼ ꓕꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓰ ꓫꓵ ꓕꓯ ꓒꓴ ꓖꓶ ꓩꓴ ꓡ ꓥꓳ꓿ ꓠ ꓠꓹ ꓘꓳ ꓣꓴ ꓢꓲ ꓢꓰꓼ ꓪꓽ ꓣꓳ ꓔꓲ ꓬꓲ ꓡꓯ ꓮꓽ ꓙꓵ ꓢꓴ ꓧꓪ ꓧꓪ꓿ꓠꓯꓸ ꓠꓯꓸ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓸ ꓠꓯꓸ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓠꓯꓸ ꓠꓯꓸ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓸ ꓠꓯꓸ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓤ ꓙꓬ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓲ ꓡꓱ ꓠꓬꓲ ꓬꓲ ꓔꓬ ꓟ ꓡꓲ ꓐꓲ ꓕꓲ ꓤꓲ ꓡꓱ ꓢꓲ ꓙꓬ ꓔꓬ ꓡꓳ꓿ ꓧꓶ ꓙꓳ ꓫꓱ ꓙꓳˍ ꓟ ꓜꓲ ꓙꓳ ꓟꓯ ꓙꓳˍ ꓟ ꓟꓴ ꓗꓴ ꓐꓲ ꓕꓲ ꓡꓬ ꓞꓳ ꓙꓳˍ ꓟ ꓕꓲ ꓠꓲ ꓡꓱ ꓠꓬꓲ ꓬꓲ ꓔꓬ ꓟ ꓡꓲ ꓐꓲ ꓕꓲ ꓤꓲ ꓡꓱ ꓢꓲ ꓙꓬ ꓔꓬ ꓡꓳ꓿ ꓧꓶ ꓙꓳ ꓫꓱ ꓙꓳˍ ꓟ ꓜꓲ ꓙꓳ ꓟꓯ ꓙꓳˍ ꓟ ꓟꓴ ꓗꓴ ꓐꓲ ꓕꓲ ꓡꓬ ꓞꓳ ꓙꓳˍ ꓟ ꓟꓴ ꓗꓴ ꓐꓲ ꓕꓲ ꓡꓬ ꓞꓳ ꓙꓳˍ ꓟ꓿ꓢꓲ ꓒ ꓐꓱ ꓶ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓳˍ ꓕꓯ ꓥ ꓟꓲ ꓪꓽ ꓘꓴ ꓤ ꓠꓬꓲ ꓡ ꓓꓴ ꓙꓳˍ ꓕꓯ ꓥ ꓟꓲ ꓪꓽ ꓘꓴ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴꓽ ꓢꓴ ꓐꓱ